ꓮꓽ ꓙꓵ ꓔꓯ ꓧꓪ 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 ꓗꓴꓸ ꓕꓱ ꓔꓬ ꓢ ꓓꓴ ꓙꓴ ꓔꓯ ꓐꓯ ꓟꓴ ꓖꓽ ꓟ ꓙꓲ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓬꓲ ꓛꓲ ꓢꓯꓼ ꓐꓰ ꓧꓪ ꓗꓴꓸ ꓕꓱ ꓔꓬ ꓢ ꓙꓴ ꓔꓯ ꓐꓯ ꓟ ꓖꓶ ꓩꓴ ꓡ ꓥꓳ꓿ ꓕꓲ ꓗꓹ ꓕꓲ ꓧꓪ ꓟꓶ ꓞꓹ ꓮꓽ ꓘꓶꓸ ꓞꓹ ꓕꓯ ꓬꓲ ꓛꓲ ꓬꓲ ꓙ ꓝꓲ ꓝꓲ ꓟ ꓮꓽ ꓘꓶꓸ ꓙ ꓟ ꓬꓲ ꓛꓲ ꓬꓲ ꓔꓯ ꓓꓳꓻˍ ꓟ ꓔꓯ ꓠꓬ ꓞꓳ ꓤ ꓐꓴ ꓟꓬꓽ ꓠꓬꓲ ꓠꓲꓹ ꓘꓪ ꓫꓵ ꓔꓬ ꓟ ꓥꓳ꓿ ꓫꓵꓻ ꓤ ꓧꓪ ꓤ ꓐꓴ ꓞꓳ ꓒꓯꓹ ꓐꓴ ꓬꓲ ꓪꓽ ꓦꓲ ꓗꓪ ꓞꓳꓹ ꓙꓰ ꓗꓹ ꓙꓰ ꓕꓯ ꓥ ꓟꓲ ꓛꓲˍ ꓟ ꓐꓬꓽ ꓐꓰ ꓛꓲˍ ꓟ ꓬꓲ ꓛꓲ ꓬꓲ ꓒꓬꓱ ꓬꓲ ꓕꓴ ꓪꓴꓽ ꓔꓯ ꓙꓰ ꓢꓲ ꓡꓯꓼ ꓫꓴ ꓖꓶ ꓤ ꓠꓱ ꓤ ꓐꓴ ꓔꓯ ꓥ ꓟꓲ ꓖꓶ ꓓꓴ ꓖꓳ ꓡꓱ ꓬꓰˍ ꓟ ꓟꓲ ꓮꓽ ꓘꓶꓸ ꓜꓳꓽ ꓔꓬ ꓟ ꓥꓳ꓿ ꓝꓮꓲ ꓞꓳ ꓒꓯꓹ ꓐꓴ ꓫꓵꓻ ꓤ ꓧꓪ ꓤ ꓐꓴ ꓣꓳ ꓦꓲ ꓗꓪ ꓡꓻ ꓕꓯ ꓥ ꓟꓲ ꓛꓲˍ ꓟ ꓑ ꓑ ꓔꓯ ꓲ ꓖꓶˍ ꓟ ꓬꓲ ꓛꓲ ꓬꓲ ꓲ ꓖꓶ ꓓꓳꓻˍ ꓟ ꓕꓱ ꓟ ꓥ ꓟꓲ ꓠꓬꓲꓸ ꓠꓬꓲ ꓗꓪ ꓡꓲ ꓒꓲꓼ ꓕꓲ ꓟ ꓡꓰ ꓐꓰ ꓒꓬꓱꓼ ꓡ ꓔꓬ ꓟ ꓥ ꓡꓳ꓿ ꓛꓲˍ ꓟ ꓬꓲ ꓢꓯꓼ ꓠꓬ ꓞꓳ ꓤ ꓟꓶꓽ ꓠꓷꓹ ꓗꓪ ꓮꓽ ꓘꓶꓸ ꓟꓲꓽˍ ꓟ ꓜꓲꓻˍ ꓟ ꓑꓶꓸ ꓓꓴ ꓬꓲ ꓛꓲ ꓔꓯ ꓟꓽ ꓧꓳꓹ ꓢꓴ ꓟꓽ ꓠꓱꓹ ꓢꓴ ꓥ ꓟꓲ ꓟꓽ ꓜꓳ ꓐꓯ ꓠ ꓗꓪ ꓞꓲ ꓬꓲ ꓛꓲ ꓢꓯꓼ ꓠꓬ ꓞꓳ ꓤ ꓐꓴ ꓗꓳ ꓡꓳ ꓗꓪ ꓮꓽ ꓘꓶꓸ ꓟꓬꓱ ꓓꓳꓽ ꓟꓶ ꓔꓬ ꓟ ꓥꓳ꓿ ꓤ ꓠꓱ ꓤ ꓐꓴ ꓥ ꓟꓲ ꓬꓲ ꓪꓽ ꓡꓯꓼ ꓒꓯꓹ ꓗꓪ ꓒꓴ ꓓꓻˍ ꓕꓯ ꓛꓲˍ ꓟ ꓕꓲ ꓫꓵꓽ ꓫꓵꓽ ꓔꓯ ꓪꓴꓻ ꓙꓽ ꓪꓴꓻ ꓓꓳ ꓔꓬ ꓟ ꓥꓳ꓿ ꓕꓱ ꓡꓱ ꓬꓰˍ ꓟ ꓗꓸ ꓠꓯꓸ ꓢꓲ ꓗꓪ ꓠꓬ ꓞꓳ ꓤ ꓗꓳ ꓓꓵꓽ ꓐꓱ ꓶ ꓟꓽ ꓜꓲ ꓟ ꓮꓽ ꓟꓬꓹ ꓫꓵ ꓒꓬꓱꓼ ꓡ ꓝꓲ ꓐ ꓡ ꓡꓳ ꓐꓯ ꓟ ꓔꓯ ꓢꓷꓸ ꓢꓴ ꓠꓽ ꓮꓽ ꓘꓶꓸ ꓠꓲꓹ ꓓꓻ ꓢꓰꓽ ꓡꓳ꓿ ꓞꓽ ꓛꓲ ꓞꓽ ꓐꓳ ꓐꓬꓽ ꓟꓬꓽ ꓡꓰˍ ꓕꓯ ꓮ ꓡꓲ ꓫꓵꓽ ꓠꓽ ꓒꓬꓱꓼ ꓡ ꓓꓻ ꓡ ꓐꓯ ꓟ ꓔꓯ ꓚ ꓢꓲ ꓐꓯ ꓟ ꓖꓶ ꓩꓴ ꓡ ꓥꓳ꓿ ꓣꓳꓽ ꓓꓳ ꓔꓬ ꓟ ꓗꓳ ꓡ ꓚꓱꓹ ꓬꓰ ꓑꓯꓸ ꓢꓲ ꓕꓱ ꓡꓱ ꓫꓵꓽ ꓖꓯ ꓢꓲ ꓐꓽ ꓟ ꓖꓯ ꓢꓲ ꓓꓵꓽˍ ꓟ ꓬꓲ ꓛꓲ ꓬꓲ ꓕꓲ ꓕꓴ ꓗꓪ ꓞꓽ ꓛꓲ ꓦꓲ ꓬꓲ ꓖꓴ ꓗꓪ ꓐꓰ ꓞꓲ ꓠꓬꓲꓽ ꓬꓲ ꓖꓴ ꓗꓪ ꓞꓲ ꓢ ꓞꓲ ꓢ ꓖ ꓣ ꓗꓪ ꓐꓰ ꓥꓪ ꓞꓲ ꓖ ꓣ ꓗꓪ ꓞꓲ ꓓꓵꓽˍ ꓟ ꓥ ꓢꓲ ꓠꓬꓲ ꓕꓱ ꓟ ꓠꓬ ꓕꓲ ꓠꓬꓲ ꓐꓱ ꓶ ꓚꓽ ꓠ ꓔ ꓟ ꓞꓽ ꓛꓲ ꓕꓯꓽ ꓢꓲ ꓞꓽ ꓐꓴ ꓐꓬꓽ ꓕꓯꓽ ꓢꓲ ꓮꓽ ꓟꓬꓹ ꓟꓬꓽ ꓙꓰ ꓟ ꓥꓳ꓿ ꓕꓲ ꓠꓬꓲ ꓡꓱ ꓐꓱ ꓶ ꓚꓽ ꓪꓴꓽ ꓒꓬꓽ ꓢꓲꓹ ꓢꓲ ꓚꓽ ꓫꓵ ꓚꓽ ꓙꓰ ꓕꓱ ꓟꓬ ꓫꓵ ꓗꓪ ꓐꓰ ꓟꓶ ꓡ ꓟ ꓞꓽ ꓛꓲ ꓢꓯꓼ ꓔꓯ ꓮꓽ ꓢꓳ ꓕꓯ ꓐꓯ ꓗꓷ ꓟ ꓬꓲ ꓛꓲ ꓬꓲ ꓕꓲ ꓕꓴ ꓤ ꓓꓳ ꓗꓷ ꓕꓯ ꓡꓰ ꓣꓳ ꓗꓳꓸ ꓓꓵꓽ ꓗꓪ ꓞꓽ ꓐꓳ ꓐꓬ ꓞꓽ ꓛꓲ ꓠꓬ ꓮꓽ ꓟꓬꓹ ꓟꓬꓽ ꓙꓰˍ ꓟ ꓥ ꓡꓳ꓿ ꓞꓽ ꓛꓲ ꓞꓽ ꓐꓳ ꓐꓬ ꓮꓽ ꓟꓬꓹ ꓓꓵꓽ ꓡ ꓟ ꓔꓯ ꓣꓳ ꓗꓳꓸ ꓓꓵꓽ ꓠꓬ ꓘꓳ ꓣꓴ ꓟꓽ ꓐ ꓡ ꓐꓰ ꓑꓯꓸ ꓡꓳ꓿ ꓕꓱ ꓡꓱ ꓛꓲˍ ꓟ ꓔꓯ ꓓꓳ ꓗꓷ ꓕꓯ ꓣꓳ ꓗꓳꓸ ꓓꓵꓽ ꓗꓪ ꓕꓱ ꓟꓬ ꓫꓵ ꓒꓬꓱꓼ ꓡ ꓗꓪ ꓡꓳ꓿ ꓢꓴ ꓞꓲ ꓑꓶꓽ ꓓꓰ ꓙꓽˍ ꓟ ꓟꓷꓽ ꓠꓷꓹ ꓘꓴꓽ ꓗꓪ ꓑꓯꓸ ꓔꓲ ꓣꓲ ꓬ ꓑꓶꓽ ꓓꓰ ꓮꓽ ꓟꓬꓹ ꓓꓳ ꓡ ꓠꓽ ꓬꓲ ꓛꓲ ꓢꓯꓼ ꓠꓬ ꓬꓲꓻ ꓙ ꓖꓶˍ ꓟ ꓑꓶꓸ ꓓꓴ ꓢꓲ ꓞꓲ ꓑꓶꓽ ꓓꓰ ꓙꓽˍ ꓟ ꓒꓬꓱꓼ ꓡ ꓗꓪ ꓡꓳ꓿ ꓝꓮꓲ ꓠꓬ ꓮꓽ ꓘꓶꓸ ꓒ ꓡ ꓘꓪꓽ ꓡ ꓟ ꓞꓽ ꓛꓲ ꓞꓽ ꓐꓳ ꓐꓬꓽ ꓐꓰ ꓗꓯ ꓡꓳ ꓣꓲ ꓮꓽ ꓟꓬꓹ ꓓꓯꓹ ꓟ ꓑꓶꓸ ꓓꓴ ꓓꓳ ꓢ ꓟ ꓡꓰ ꓟꓽ ꓞꓲ ꓒ ꓡꓰ ꓢ ꓘꓪ ꓡꓰ ꓢ ꓡꓳ꓿ ꓮꓽ ꓘꓶꓸ ꓒ ꓢ ꓡꓰ ꓘꓪ ꓟꓬ ꓝꓲ ꓡꓰˍ ꓟ ꓠꓬ ꓞꓳ ꓤ ꓖꓳ ꓓꓴ ꓐꓰ ꓠꓲꓹ ꓟ ꓔꓯ ꓟꓽ ꓞꓲ ꓗꓷ ꓡꓰ ꓞꓲꓼˍ ꓟ ꓥ ꓡꓳ꓿ ꓞꓼ ꓑꓳꓸ ꓐꓬ ꓞꓼ ꓛꓲ ꓮꓽ ꓟꓬꓹ ꓣꓱꓽ ꓪ ꓡꓰˍ ꓕꓯ ꓠꓲꓹ ꓟ ꓠꓻ ꓔꓯ ꓥ ꓟꓲ ꓒꓬꓱꓼ ꓡ ꓝꓲˍ ꓡꓳ꓿ ꓬꓲ ꓛꓲ ꓢꓯꓼ ꓑꓶꓸ ꓓꓴ ꓫꓵꓽ ꓘꓴ ꓗꓪ ꓬꓲ ꓞꓶ ꓮꓽ ꓟꓬꓹ ꓟꓬꓽ ꓡ ꓢꓲ ꓠꓬꓲ ꓟꓶ ꓫꓵ ꓡ ꓕꓯ ꓠꓲꓹ ꓟ ꓠꓻ ꓔꓯ ꓥ ꓟꓲ ꓒꓬꓱꓼ ꓡ ꓝꓲˍ ꓟ ꓥ ꓡꓳ꓿ ꓬꓲ ꓛꓲ ꓬꓲ ꓟꓬꓽ ꓠꓬꓲ ꓓꓳ ꓢꓴ ꓠꓬ ꓟꓽ ꓓꓳ ꓢꓴ ꓢꓲ ꓟꓽ ꓞꓲ ꓠꓲꓹ ꓟ ꓠꓻ ꓒꓬꓱꓼ ꓡ ꓚꓱꓹ ꓬꓰ ꓘꓹ ꓠꓴ ꓠꓬ ꓮꓽ ꓘꓶꓸ ꓟꓬꓽ ꓡꓳ ꓐꓰ ꓢꓲ ꓪꓽ ꓡꓳ꓿ ꓡꓲ ꓒꓬꓸ ꓠꓻ ꓔꓯ ꓥ ꓟꓲ ꓒꓬꓱꓼ ꓡ ꓝꓲˍ ꓡꓳ꓿ ꓒ ꓢ ꓡꓰ ꓘꓪ ꓟꓬ ꓝꓲ ꓡꓰˍ ꓕꓯ ꓡꓲ ꓒꓬꓸ ꓠꓻ ꓒꓬꓱꓼ ꓡ ꓚꓱꓹ ꓔꓯ ꓥ ꓟꓲ ꓟꓬꓽ ꓠꓬꓲ ꓟꓳꓻ ꓓꓯ ꓡ ꓝꓲˍ ꓟ ꓥ ꓡꓳ꓿ ꓡꓲ ꓒꓬꓸ ꓠꓻ ꓒꓬꓱꓼ ꓡ ꓟ ꓠꓬ ꓞꓳ ꓠꓻ ꓐꓱ ꓶ ꓡꓰ ꓟꓽ ꓞꓲ ꓞꓳ ꓠꓻ ꓔꓯ ꓗꓪ ꓫꓵꓼ ꓔꓬ ꓢꓴ ꓐꓱ ꓶ ꓥ ꓟꓲ ꓮꓽ ꓘꓶꓸ ꓬꓲꓻ ꓫꓸ ꓟ ꓕꓲ ꓫꓵꓽ ꓥ ꓡꓳ꓿ ꓝꓮꓲ ꓠꓬ ꓢꓲ ꓛꓳ ꓠꓻ ꓔꓯ ꓒꓬꓱꓼ ꓡ ꓝꓲˍ ꓡꓳ ꓐꓯ ꓟ ꓔꓯ ꓠꓽ ꓐꓯ ꓟꓽ ꓛꓳ꓿ ꓖꓳ ꓓꓱ ꓗꓪ ꓓꓵꓽ ꓡ ꓟ ꓬꓲ ꓛꓲ ꓮꓽ ꓟꓬꓹ ꓔꓯ ꓧꓪ ꓗꓴꓸ ꓓꓵꓽ ꓠꓬ ꓙꓵꓽ ꓟꓽ ꓐ ꓡ ꓕꓯ ꓫꓵꓽ ꓘꓴꓽ ꓗꓪ ꓐꓰ ꓤꓶꓽ ꓘꓴꓽ ꓗꓪ ꓬꓲ ꓛꓲ ꓢꓯꓼ ꓮꓽ ꓟꓬꓹ ꓟꓬꓽ ꓡ ꓢꓲ ꓠꓬꓲ ꓢꓲ ꓛꓳ ꓠꓻ ꓒꓬꓱꓼ ꓡ ꓗꓴˍ ꓟ ꓥ ꓡꓳ꓿ ꓢꓲ ꓛꓳ ꓒꓬꓱꓼ ꓡ ꓕꓯ ꓠꓻ ꓓꓴ ꓑ ꓓꓻ ꓡꓰ ꓟꓽ ꓢ ꓢꓲ ꓠꓬꓲ ꓞꓳ ꓒꓯꓹ ꓓꓶ ꓠꓽ ꓗꓪ ꓞꓲ ꓗꓷ ꓡꓰˍ ꓟ ꓖꓳ ꓓꓰ ꓐꓬ ꓡꓰˍ ꓟ ꓥ ꓟꓲ ꓒꓬꓱꓼ ꓡ ꓗꓴˍ ꓟ ꓥ ꓡꓳ꓿ ꓬꓲ ꓛꓲ ꓬꓲ ꓓꓳꓽˍ ꓟ ꓟꓶ ꓫꓵ ꓡ ꓕꓯ ꓕꓲ ꓠꓬꓲ ꓟꓽ ꓓꓳ ꓟꓽ ꓓ ꓗꓪ ꓞꓲ ꓗꓷ ꓡꓰ ꓢꓲ ꓠꓬꓲ ꓟꓽ ꓓꓳ ꓓꓳ ꓔꓬ ꓠꓬꓲˍ ꓕꓯ ꓪꓴꓸ ꓓꓵ ꓠꓹ ꓟ ꓪꓴꓽ ꓧꓶ ꓡ ꓟ ꓠꓲꓹ ꓟ ꓚ ꓡ ꓟ ꓠꓲꓹ ꓟ ꓟꓽ ꓫꓵ ꓟ ꓕꓱ ꓡꓱ ꓫꓵ ꓔꓯ ꓥ ꓟꓲ ꓒꓬꓱꓼ ꓡ ꓝꓲˍ ꓟ ꓥ ꓡꓳ꓿ ꓖꓳ ꓟ ꓪꓴꓸ ꓠꓬꓲ ꓣꓳ ꓧꓪ ꓗꓴꓸ ꓓꓵ ꓐꓱ ꓶ ꓟꓽ ꓞꓲ ꓟ ꓠꓻ ꓔꓯ ꓡꓰ ꓖꓶˍ ꓟ ꓬꓲ ꓛꓲ ꓬꓲ ꓔꓯ ꓓꓳ ꓔꓬ ꓢꓴ ꓥ ꓕꓯ ꓠꓽ ꓕꓱ ꓟ ꓔꓯ ꓓꓳꓽˍ ꓟ ꓗꓪ ꓐꓰ ꓠꓽ ꓗꓷ ꓠꓽ ꓗꓹ ꓡꓳ꓿ ꓕꓲ ꓔꓲꓸ ꓤꓮꓲ ꓟꓲ ꓓꓳꓻ ꓟꓽ ꓓ ꓐꓰ ꓐꓯ ꓟ ꓠꓽ ꓟꓽ ꓥ꓿ ꓞꓳ ꓤ ꓖꓳ ꓓꓱ ꓐꓱ ꓶ ꓞꓹ ꓛꓲ ꓢꓯꓼ ꓞꓹ ꓐꓳ ꓐꓬ ꓢꓯꓼ ꓠꓽ ꓮꓽ ꓘꓶꓸ ꓣꓱꓽ ꓞꓹ ꓟ ꓥ ꓡꓳ꓿ ꓖꓳ ꓡꓱ ꓠꓬꓲ ꓡꓳꓼ ꓠ ꓗꓪ ꓞꓲ ꓡꓰ ꓣꓱꓽ ꓠ ꓔ ꓟ ꓓꓳꓻ ꓠ ꓔ ꓟ ꓥ ꓡꓳ꓿ ꓣꓳ ꓕꓲ ꓠꓬꓲ ꓕꓲ ꓠꓬꓲ ꓜꓻ ꓔꓬ ꓟ ꓜꓻ ꓪꓳꓽ ꓒꓬꓽ ꓐꓰ ꓢꓲ ꓢꓲ ꓡꓳ ꓢꓲ ꓠꓱꓸ ꓐꓯꓼ ꓞꓹ ꓫꓵꓽ ꓙꓽ ꓙꓰ ꓗꓪ ꓐꓰ ꓟꓲ ꓣꓳ ꓧꓪ ꓗꓴꓸ ꓓꓵ ꓐꓱ ꓶ ꓣꓱꓽ ꓞꓹ ꓟ ꓞꓹ ꓛꓲ ꓢꓯꓼ ꓞꓹ ꓐꓳ ꓐꓬ ꓢꓯꓼ ꓔꓯ ꓟꓶ ꓔꓬ ꓟ ꓥ ꓡꓳ꓿ ꓖꓳ ꓡꓱ ꓠꓬꓲ ꓣꓳ ꓗꓳ ꓓꓱ ꓗꓪ ꓪꓴꓽ ꓧꓶ ꓡ ꓕꓯ ꓛꓬ ꓟ ꓕꓲ ꓙꓲꓽ ꓙꓲꓽ ꓜꓽ ꓠꓲꓹ ꓫꓵ ꓓꓳꓻ ꓠꓲꓹ ꓫꓵ ꓡ ꓕꓯ ꓠꓬ ꓞꓹ ꓐꓳ ꓐꓬ ꓮꓸ ꓔꓲꓸ ꓤ ꓡꓰ ꓧꓳꓽ ꓔ ꓟ ꓢꓲ ꓢꓶ ꓒꓬꓱꓽ ꓬꓰ ꓓꓳ ꓖꓶ꓿ ꓬꓲ ꓛꓲ ꓬꓲ ꓘꓴꓽ ꓗꓪ ꓟꓲ ꓞꓹ ꓐꓳ ꓐꓬ ꓮꓸ ꓔꓲꓸ ꓤ ꓡꓰ ꓓꓯꓹ ꓟ ꓬꓲ ꓛꓲ ꓬꓲ ꓜꓳꓽˍ ꓟ ꓥ ꓡꓳ꓿ ꓖꓳ ꓟ ꓔꓯ ꓓꓳ ꓖꓶ ꓐ ꓡ ꓡꓳ꓿ ꓝꓮꓲ ꓠꓬ ꓞꓹ ꓬꓲ ꓡꓽ ꓚ ꓔꓯ ꓥ ꓟꓲ ꓓꓳ ꓖꓶ ꓐ ꓡ ꓡꓳ꓿ ꓖꓳ ꓟ ꓡꓰ ꓟꓽ ꓞꓲ ꓣꓳ ꓗꓳ ꓓꓱ ꓐꓱ ꓶ ꓟꓬꓽ ꓠꓬꓲ ꓜꓲꓻˍ ꓟ ꓬꓲꓻ ꓙꓬ ꓔꓯ ꓓꓳ ꓐ ꓡ ꓟ ꓥ ꓡꓳ꓿ ꓣꓳ ꓞꓳ ꓙꓳ ꓢꓯꓸ ꓔꓬ ꓟ ꓦꓬꓼ ꓠꓬꓲ ꓗꓪ ꓞꓹ ꓛꓲ ꓞꓹ ꓐꓳ ꓐꓬ ꓮꓽ ꓟꓬꓹ ꓣꓱꓽˍ ꓟ ꓔꓯ ꓤ ꓟꓳ ꓢꓲ ꓠꓬꓲ ꓧꓪꓽ ꓗꓴꓸ ꓓꓴ ꓔꓯ ꓡꓯꓼ ꓫꓵ ꓔꓬ ꓢ ꓔꓬ ꓞꓲ ꓡꓯ꓿ ꓮꓽ ꓙꓵ ꓢꓴ ꓧꓪ ꓧꓪ ꓔꓬ꓿